ꓢꓴ ꓔꓯ ꓧꓪꓸ ꓧꓪ꓿ ꓠꓬꓲꓸ ꓠꓬꓲ ꓠꓬ ꓘꓴ ꓜꓲ ꓞꓳ ꓚ ꓟꓲꓽ ꓕꓳ ꓶ ꓑꓶ ꓗꓪ ꓐꓰ ꓟꓲ ꓠꓯ ꓢꓷꓸ ꓠꓲꓹ ꓕꓳ ꓶ ꓐꓰ ꓪꓴ-ꓢ ꓐꓯ ꓘꓶꓽ ꓔꓯ ꓮꓽ ꓟꓬꓹ ꓛꓲ ꓢꓷꓸ ꓟ ꓢꓲꓽ ꓫꓬ ꓢꓴ ꓮꓳ-ꓖꓷ-ꓢ-ꓔꓲ ꓚꓱꓹ ꓥ ꓡꓳ꓿ ꓢꓲꓽ ꓫꓬ ꓢꓴ ꓮꓳ-ꓖꓷ-ꓢ-ꓔꓲ ꓠꓬ ꓮ-ꓩꓵ-ꓗ ꓗꓴꓷꓼ ꓗꓪ ꓔꓬ ꓢꓴ ꓥ ꓡꓳ꓿ ꓢꓲꓽ ꓫꓬ ꓢꓴ ꓮꓳ-ꓖꓷ-ꓢ-ꓔꓲ ꓬꓲ ꓐꓹ ꓐ ꓠꓬ ꓢꓲ ꓒꓽ ꓬꓰ-ꓢꓴ ꓙꓲ-ꓢꓴ ꓔꓯ ꓟꓽ ꓦ ꓡꓱ ꓢꓴ ꓕꓲ ꓪꓽ ꓟꓲ ꓥ ꓡꓳ꓿ ꓖꓳ ꓡꓱ ꓥ ꓟꓲ ꓢꓲꓽ ꓫꓬ ꓢꓴ ꓮꓳ-ꓖꓷ-ꓢ-ꓔꓲ ꓬꓲ ꓟꓹ ꓟ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓥ ꓢꓲ ꓙꓵꓻ ꓠꓲꓹ ꓮꓽ ꓟꓬꓹ ꓛꓲ ꓙꓳˍ ꓟ ꓕꓲ ꓪꓽ ꓟꓲ ꓥ ꓡꓳ꓿ ꓢꓲꓽ ꓫꓬ ꓢꓴ ꓮꓳ-ꓖꓷ-ꓢ-ꓔꓲ ꓥ ꓟꓲ ꓬꓲ ꓞꓲ ꓣꓳˍ ꓟ ꓕꓲ ꓙꓵꓹ ꓗꓪ ꓬꓲ ꓐꓹ ꓐ ꓐꓲ ꓕꓲ ꓡꓬ ꓟꓽ ꓦ ꓡꓱˍ ꓟ ꓚꓱꓹ ꓗꓪ ꓞꓳ ꓫꓱꓽ ꓢꓲ ꓠꓬꓲ ꓢꓯꓸ ꓔꓬ ꓢꓴ ꓕꓲ ꓪꓽ ꓟꓲ ꓥ ꓡꓳ꓿ ꓢꓲꓽ ꓫꓬ ꓢꓴ ꓮꓳ-ꓖꓷ-ꓢ-ꓔꓲ ꓠꓬ ꓬꓲ ꓞꓲ ꓣꓳˍ ꓟ ꓕꓲ ꓙꓵꓹ ꓕꓯ ꓢꓲ ꓒꓽ ꓬꓰ-ꓢꓴ ꓙꓲ-ꓢꓴ ꓔꓯ ꓟꓽ ꓦ ꓡꓱ ꓢꓴ ꓟꓽ ꓦ ꓡꓱ ꓢꓴ ꓐꓴ ꓡꓰ ꓪꓽ ꓡꓰ ꓔ ꓡꓰ ꓧꓳ ꓢꓲ ꓠꓬꓲ ꓚ ꓖꓴ ꓥꓳꓽ ꓡꓰˍ ꓟ ꓞꓳ ꓡꓯꓸ ꓤ ꓕꓲ ꓪꓽ ꓟꓲ ꓥ ꓡꓳ꓿ ꓢꓲꓽ ꓫꓬ ꓢꓴ ꓮꓳ-ꓖꓷ-ꓢ-ꓔꓲ ꓬꓲ ꓟꓹ ꓟ ꓠꓬ ꓟꓬꓹ ꓛꓲ ꓢꓯꓼ ꓕꓳ ꓢꓲ ꓪꓽ ꓘꓴ ꓖꓶˍ ꓟ ꓪꓴꓸ ꓠꓬꓲ ꓢꓲꓽ ꓫꓬ ꓢꓴ ꓮꓳ-ꓖꓷ-ꓢ-ꓔꓲ ꓬꓲ ꓐꓹ ꓐ ꓥ ꓟꓲ ꓟꓽ ꓫꓬꓹ ꓢꓲꓽ ꓧꓶꓸ ꓕꓯ ꓕꓯ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓙꓲ-ꓢꓴ ꓢꓲ ꓤ ꓕꓲ ꓪꓽ ꓥ ꓟꓲ ꓒꓬꓱꓼ ꓡ ꓟ ꓥ ꓡꓳ꓿ ꓝꓮꓲ ꓢꓲꓽ ꓫꓬ ꓢꓴ ꓮꓳ-ꓖꓷ-ꓢ-ꓔꓲ ꓬꓲ ꓟꓹ ꓟ ꓟꓳ-ꓠꓲ-ꓗꓸ ꓠꓬ ꓢꓲꓽ ꓫꓬ ꓢꓴ ꓮꓳ-ꓖꓷ-ꓢ-ꓔꓲ ꓟꓽ ꓔꓱꓹ ꓟꓽ ꓜꓳꓽˍ ꓟ ꓬꓰ ꓔꓬ ꓟ ꓗꓪ ꓐꓰ ꓒꓳꓹ ꓡꓲ ꓡ ꓠꓹ ꓟ ꓐꓱ ꓶ 12 ꓘꓳꓼ ꓥꓶꓽ ꓢꓲ ꓠꓬꓲ ꓪꓴ-ꓢ ꓔꓯ ꓪꓽ ꓘꓴ ꓖꓶˍ ꓟ ꓥ ꓡꓳ꓿ ꓖꓳ ꓡꓱ ꓥ ꓟ ꓪꓴꓸ ꓠꓬꓲ ꓪꓴ-ꓢ ꓠꓬ ꓢꓲꓽ ꓫꓬ ꓢꓴ ꓮꓳ-ꓖꓷ-ꓢ-ꓔꓲ ꓬꓲ ꓟꓹ ꓟ ꓟꓳ-ꓠꓲ-ꓗꓸ ꓪꓽ ꓘꓴ ꓢꓯꓼ ꓠ ꓡꓳꓹ ꓖꓶ ꓟ ꓪꓴꓸ ꓠꓬꓲ ꓢꓲꓽ ꓫꓬ ꓢꓴ ꓮꓳ-ꓖꓷ-ꓢ-ꓔꓲ ꓥ ꓟꓲ ꓟꓽ ꓔꓱꓹ ꓟꓽ ꓜꓳꓽˍ ꓟ ꓬꓰ ꓔꓬ ꓟ ꓗꓪ ꓐꓰ ꓒꓳꓹ ꓡꓲ ꓡ ꓢꓲ ꓠꓬꓲ ꓢꓲ ꓒꓽ ꓬꓰ-ꓢꓴ ꓙꓲ-ꓢꓴ ꓔꓯ ꓦ ꓡꓱ ꓡ ꓢꓴ ꓙꓲ-ꓢꓴ ꓢꓲ ꓤ ꓕꓲ ꓪꓽ ꓥ ꓟꓲ ꓒꓬꓱꓼ ꓡ ꓟ ꓥ ꓡꓳ꓿ ꓢꓲꓽ ꓫꓬ ꓢꓴ ꓮꓳ-ꓖꓷ-ꓢ-ꓔꓲ ꓠꓬ ꓟꓲ ꓠꓯ ꓢꓷꓸ ꓠꓲꓹ ꓕꓳ ꓶ ꓔꓯ ꓥ ꓟꓲ ꓟꓬꓹ ꓛꓲ ꓓꓻ ꓢꓴ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓮꓳ-ꓖꓷ-ꓢ-ꓔꓲ ꓠꓬ ꓲ-ꓕ-ꓡꓲ ꓗꓴꓷꓼ ꓟꓲ-ꓡ-ꓡꓳ ꓒꓱ ꓗꓪ ꓕꓳ ꓶ ꓟꓸ ꓢꓲ ꓢꓯꓸ ꓔꓬ ꓢꓴ ꓕꓲ ꓪꓽ ꓟꓲ ꓥ ꓡꓳ꓿ ꓢꓲꓽ ꓫꓬ ꓢꓴ ꓮꓳ-ꓖꓷ-ꓢ-ꓔꓲ ꓠꓬ ꓢꓲ ꓒꓽ ꓬꓰ-ꓢꓴ ꓙꓲ-ꓢꓴ ꓔꓯ ꓟꓽ ꓦ ꓡꓱˍ ꓟ ꓕꓲ ꓙꓵꓹ ꓕꓯ ꓬꓲ ꓠꓬ ꓟꓲ ꓠꓯ ꓢꓷꓸ ꓠꓲꓹ ꓕꓳ ꓶ ꓔꓯ ꓢꓳ ꓣꓴ ꓢꓲ ꓠꓬꓲ ꓮꓽ ꓟꓬꓹ ꓛꓲ ꓓꓻˍ ꓟ ꓟꓸ ꓒ ꓓꓽ ꓕꓲ ꓪꓽ ꓟꓲ ꓥ ꓡꓳ꓿ ꓢꓲꓽ ꓫꓬ ꓢꓴ ꓮꓳ-ꓖꓷ-ꓢ-ꓔꓲ ꓠꓬ ꓟꓲ ꓠꓯ ꓢꓷꓸ ꓠꓲꓹ ꓕꓳ ꓶ ꓔꓯ ꓟꓸ ꓢꓲ ꓲ-ꓕ-ꓡꓲ ꓗꓴꓷꓼ ꓟꓲ-ꓡ ꓗꓪ ꓔꓬ ꓕꓯ ꓖꓳ ꓕꓲ ꓙꓵꓹ ꓗꓪ ꓲ-ꓕ-ꓡꓲ ꓗꓴꓷꓼ ꓟꓲ-ꓡ ꓗꓪ ꓘꓴ ꓜꓲ ꓞꓳ ꓔꓯ ꓧꓳꓽ ꓪꓴꓸ ꓟꓴ ꓔꓬ ꓟ ꓔꓲ ꓒ ꓓꓽ ꓮꓲ-ꓐꓣꓴ-ꓢ ꓡꓰ ꓟꓸ ꓟꓲ ꓚ ꓖꓶˍ ꓟ ꓔꓯ ꓢꓲꓽ ꓫꓬ ꓢꓴ ꓮꓳ-ꓖꓷ-ꓢ-ꓔꓲ ꓥ ꓟꓲ ꓠ ꓡꓳꓹ ꓪ ꓟ ꓪꓴꓸ ꓠꓬꓲ ꓢꓲꓽ ꓫꓬꓹ ꓢꓴ ꓮꓳ-ꓖꓷ-ꓢꓲ-ꓔꓲ ꓥ ꓟꓲ ꓙꓲ-ꓢꓴ ꓢꓲ ꓤ ꓕꓲ ꓪꓽ ꓒꓬꓱꓼ ꓡ ꓠꓹ ꓟ ꓐꓱ ꓬꓲ ꓥ ꓟꓲ ꓓꓴꓽ ꓙꓽ ꓒꓳꓹ ꓡꓰ ꓡ ꓪ꓿ ꓗꓳ ꓡꓰ ꓥ ꓟꓲ ꓢꓲꓽ ꓫꓬ ꓢꓴ ꓮꓳ-ꓖꓷ-ꓢꓲ-ꓔꓲ ꓠꓬ ꓬꓲ ꓢꓯꓸ ꓔꓬ ꓟ ꓟꓽ ꓦ ꓡꓱ ꓢꓴ ꓕꓲ ꓪꓽ ꓡꓰ ꓐꓰ ꓢꓯꓸ ꓔꓬ ꓠ ꓗꓹ ꓡ ꓟꓽ ꓥ ꓢꓲ ꓙꓲ-ꓢꓴ ꓢꓲ ꓤ ꓕꓲ ꓣꓳ ꓒꓬꓱꓼ ꓕꓽ ꓙꓵꓻˍ ꓡ ꓐꓰ ꓬꓲ ꓠꓬ ꓬꓲ ꓠꓲꓹ ꓟ ꓘꓴꓽ ꓗꓪ ꓓꓴꓽ ꓙꓽ ꓔꓬ ꓟ ꓥ ꓡꓳ꓿ ꓗꓴ ꓕꓲ ꓙꓵꓹ ꓗꓪ ꓢꓲꓽ ꓫꓬ ꓢꓴ ꓮꓳ-ꓖꓷ-ꓢꓲ-ꓔꓲ ꓠꓬ ꓬꓲ ꓔꓬ ꓟ ꓦꓲ ꓗꓪ ꓔꓬ ꓢꓲ ꓐꓱ ꓗꓪ ꓔꓬ ꓕꓯ ꓢꓲꓽ ꓫꓬ ꓢꓴ ꓮꓳ-ꓖꓷ-ꓢꓲ-ꓔꓲ ꓠꓬ ꓫꓸ ꓕꓱ ꓘꓶꓽ ꓕꓲ ꓘꓶꓽ ꓔꓯ ꓬꓲ ꓠ ꓡꓳ ꓪ ꓡꓰꓳ꓿ ꓠꓴ ꓒ ꓕꓲ ꓗꓪ ꓙꓳˍ ꓟ ꓕꓳ ꓶ ꓑꓶꓸ ꓔꓯ ꓪꓴꓻ ꓠꓬꓲ ꓐꓯˍ ꓟ ꓢꓯꓼ ꓔꓯ ꓬꓲ ꓠ ꓡꓳ ꓪ ꓡꓰꓳ꓿ ꓖꓳ ꓕꓯ ꓢꓲꓽ ꓫꓬ ꓢꓴ ꓮꓳ-ꓖꓷ-ꓢꓲ-ꓔꓲ ꓥ ꓟꓲ ꓬꓲ ꓒ ꓕꓲ ꓗꓪ ꓙꓳˍ ꓟ ꓕꓳ ꓶ ꓑꓶꓸ ꓔꓯ ꓪꓴꓻ ꓠꓬꓲˍ ꓕꓯ ꓮ ꓡꓲꓳ ꓐꓯ ꓠꓬ ꓧꓪꓽ ꓠꓲꓹ ꓡꓶꓽ ꓔꓯ ꓛꓳ ꓢꓲ ꓞꓳ ꓙꓳ ꓔꓬ ꓠꓬ ꓠꓴ ꓪꓽ ꓠꓽ ꓫꓵꓽ ꓠꓽ ꓗ ꓥꓴ꓿ ꓖꓳ ꓡꓱ ꓥ ꓟꓲ ꓢꓲꓽ ꓫꓬ ꓟ ꓦ ꓗꓪ ꓐꓰ ꓧꓪꓽ ꓠꓲꓹ ꓡꓶꓽ ꓡꓰ ꓬꓰ ꓓꓳ ꓡ ꓝꓲ ꓠꓹ ꓟ ꓟꓽ ꓙꓲ ꓟꓽ ꓣꓳˍ ꓟ ꓔꓯ ꓫꓵꓻ ꓝꓲˍ ꓕꓯ ꓠꓽ ꓠꓴ ꓪꓽ ꓠꓬ ꓢꓯꓸ ꓔꓬ ꓟꓶˍ ꓥꓴ ꓐꓯˍ ꓟ ꓝꓲ ꓓꓴ ꓒꓳ-ꓡꓳ ꓡꓰ ꓣꓳ-ꓟ ꓙꓲ-ꓢꓴ ꓢꓲ ꓤ ꓐꓴ ꓔꓯ ꓐꓳ ꓔ ꓟ ꓣꓳ-ꓟ ꓕꓳ ꓶ 8 ꓕꓱ 13 ꓝꓲꓸ ꓔꓯ ꓪꓴꓻ ꓗꓷ ꓗꓸ ꓠꓬ ꓢꓲꓽ ꓫꓬ ꓢꓴ ꓮꓳ-ꓖꓷ-ꓢꓲ-ꓔꓲ ꓠꓬ ꓬꓲ ꓟꓽ ꓔꓱꓹ ꓟꓽ ꓜꓳꓽˍ ꓟ ꓬꓰ ꓔꓬ ꓟ ꓗꓪ ꓐꓰ ꓓꓴꓽ ꓙꓽ ꓒꓳꓹ ꓡꓰ ꓡ ꓢꓲ ꓙꓲ-ꓢꓴ ꓢꓲ ꓤ ꓕꓲ ꓪꓽ ꓥ ꓟꓲ ꓒꓬꓱꓼ ꓡꓺꓳ꓿ ꓖꓳ ꓗꓸ ꓠꓯꓸ ꓢꓲꓽ ꓫꓬ ꓢꓴ ꓮꓳ-ꓖꓷ-ꓢꓲ-ꓔꓲ ꓠꓬ ꓬꓲ ꓟꓽ ꓔꓱꓹ ꓟꓽ ꓜꓳꓽˍ ꓟ ꓬꓰ ꓔꓬ ꓟ ꓮꓽ ꓙꓵ ꓔꓯ ꓡꓳ ꓗꓷ ꓢꓲ ꓠꓬꓲ ꓢꓲꓽ ꓫꓬ ꓢꓴ ꓮꓳ-ꓖꓷ-ꓢꓲ-ꓔꓲ ꓬꓲ ꓘꓳꓼ 30 ꓘꓳꓼ ꓡꓳˍ ꓕꓯ ꓔꓲ ꓒ ꓓꓽ ꓮꓸ-ꓐꓴ-ꓢꓲ ꓡꓯꓼ ꓒꓯꓹ ꓗꓪ ꓗꓳꓸ ꓓꓵꓽ ꓔꓲꓹ ꓢ-ꓗ-ꓟꓯ-ꓓꓴ ꓔꓯ ꓥ ꓟꓲ ꓘꓳ ꓣꓴ ꓟꓶ ꓡꓰꓳ꓿ ꓖꓳ ꓗꓸ ꓠꓯꓸ ꓢꓲꓽ ꓫꓬ ꓢꓴ ꓮꓳ-ꓖꓷ-ꓢꓲ-ꓔꓲ ꓠꓬ ꓮ-ꓩꓵ-ꓣꓲ-ꓗ ꓗꓴꓷꓼ ꓗꓪ ꓡꓽ ꓙꓰ ꓢꓲ ꓠꓬꓲ ꓪꓴ-ꓢ ꓐꓯ ꓘꓶꓽ ꓔꓯ ꓢꓳ ꓣꓴ ꓟꓶ ꓗꓸ ꓠꓯꓸ ꓔꓲ ꓒ ꓕꓲ ꓪꓽ ꓥ ꓟꓲ ꓒꓬꓱꓼ ꓡꓺꓳ꓿ ꓗꓸ ꓠꓯꓸ ꓕꓯ ꓢꓲꓽ ꓫꓬ ꓢꓴ ꓮꓳ-ꓖꓷ-ꓢꓲ-ꓔꓲ ꓠꓬ ꓦꓲ-ꓑꓳ-ꓠ ꓡꓳ ꓒꓱ ꓗꓪ ꓔꓲ ꓒ ꓓꓽ ꓕꓲ ꓪꓽ ꓥ ꓟꓲ ꓒꓬꓱꓼ ꓡ ꓟ ꓥ ꓡꓳ꓿ ꓢꓲꓽ ꓫꓬ ꓢꓴ ꓮꓳ-ꓖꓷ-ꓢꓲ-ꓔꓲ ꓠꓬ ꓟꓬꓹ ꓛꓲ ꓢꓯꓼ ꓕꓴ ꓢꓲ ꓪꓴ-ꓢ ꓶꓼ ꓓꓳ ꓫꓵꓹ ꓓꓳ ꓔꓯ ꓚ ꓟ ꓪꓴꓸ ꓠꓬꓲ ꓟꓽ ꓦ ꓡꓱ ꓢꓴ ꓠꓲꓽ ꓤ ꓢꓲ ꓤ ꓔꓯ ꓪꓴꓸ ꓓꓴ ꓕꓴ ꓢꓴ ꓡ ꓞꓳ ꓟꓬꓹ ꓥ ꓟꓲ ꓙꓲ-ꓢꓴ ꓢꓲ ꓤ ꓒꓬꓱꓼ ꓡ ꓟ ꓥ ꓡꓳ꓿ ꓖꓳ ꓡꓱ ꓥ ꓟꓲ ꓘꓴ ꓢꓳ ꓘꓴꓽ ꓗꓪ ꓔꓬ ꓟ ꓙꓲ-ꓢꓴ ꓢꓲ ꓤ ꓐꓴ ꓔꓯ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓡꓰ ꓟꓸ ꓛꓬ ꓔ ꓟ ꓪꓴꓸ ꓠꓬꓲ ꓢꓲꓽ ꓫꓬ ꓢꓴ ꓮꓳ-ꓖꓷ-ꓢꓲ-ꓔꓲ ꓠꓬ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓔꓯ ꓔꓳꓹ ꓡꓰ ꓧꓳꓽ ꓢꓲ ꓠꓬꓲ ꓙꓲ-ꓢꓴ ꓢꓲ ꓤ ꓐꓴ ꓔꓯ ꓙꓲˍ ꓟ ꓕꓲ ꓒꓳꓹ ꓗꓪ ꓧꓳꓽ ꓪꓴꓸ ꓟꓴ ꓢꓴ ꓕꓲ ꓪꓽ ꓟꓲ ꓥ ꓡꓳ꓿ ꓢꓲꓽ ꓫꓬ ꓢꓴ ꓮꓳ-ꓖꓷ-ꓢꓲ-ꓔꓲ ꓠꓬ ꓙꓲ-ꓢꓴ ꓢꓲ ꓤ ꓐꓴ ꓔꓯ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓡꓯꓼ ꓒꓯꓹ ꓗꓪ ꓟꓽ ꓐ ꓙꓰ ꓠꓹ ꓟ ꓐꓱ ꓶ ꓦ ꓕꓲ ꓒꓳꓹ ꓗꓪ ꓪꓴꓽ ꓟꓴ ꓡ ꓠꓹ ꓟ ꓐꓱ ꓶ ꓕꓳ ꓶ ꓮꓽ ꓟꓬꓹ ꓔꓯ ꓐꓳ ꓢꓴ ꓢꓲꓽ ꓫꓬ ꓢꓴ ꓕꓲ ꓪꓽ ꓟꓲ ꓥ ꓡꓳ꓿ ꓢꓲꓽ ꓫꓬ ꓢꓴ ꓮꓳ-ꓖ-ꓢꓲ-ꓔꓲ ꓠꓬ ꓐꓹ ꓐꓴ ꓤ ꓔꓲ ꓢꓲꓽ ꓫꓬ ꓟ ꓦ ꓔ ꓣꓳ ꓔꓲ ꓗꓳꓹ ꓓꓵ ꓪꓴ-ꓢ ꓠꓬ ꓟꓽ ꓫꓱꓹ ꓡꓰ ꓧꓪ ꓐꓯˍ ꓟ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓡꓰ ꓚ ꓟ ꓟꓸ ꓟꓲ ꓔꓯ ꓓꓽ ꓔꓳ ꓢꓲ ꓠꓬꓲ ꓐꓹ ꓐꓴ ꓤ ꓔꓲ ꓢꓲꓽ ꓫꓬ ꓟ ꓦ ꓪꓴ-ꓢ ꓣꓳ ꓔꓲ ꓗꓳꓹ ꓓꓵ ꓪꓴ-ꓢ ꓠꓬ ꓕꓲ ꓡꓬ ꓥꓳ ꓐꓯˍ ꓟ ꓙꓲ-ꓢꓴ ꓢꓲ ꓤ ꓐꓴ ꓔꓯ ꓟꓸ ꓖꓶ ꓢꓲ ꓠꓬꓲ ꓧꓳꓽ ꓪꓴꓸ ꓟꓴ ꓢꓴ ꓕꓲ ꓪꓽ ꓟꓲ ꓥ ꓡꓳ꓿ ꓢꓲꓽ ꓫꓬ ꓢꓴ ꓮꓳ-ꓖ-ꓢꓲ-ꓔꓲ ꓠꓬ ꓟꓲ ꓠꓯ ꓢꓲ ꓠꓲꓹ ꓕꓲ ꓒꓳꓹ ꓗꓪ ꓥ ꓟꓲ ꓦ ꓕꓲ ꓒꓳꓹ ꓗꓪ ꓥ ꓟꓲ ꓮꓽ ꓟꓬꓹ ꓛꓲ ꓓꓻˍ ꓟ ꓢꓲꓽ ꓫꓬ ꓢꓴ ꓕꓲ ꓪꓽ ꓥ ꓟ ꓪꓴꓸ ꓠꓬꓲ ꓟꓲ ꓠꓯ ꓢꓲ ꓠꓲꓹ ꓕꓳ ꓶ ꓖꓳ ꓟ ꓡꓰ ꓟꓽ ꓞꓲ ꓦ ꓕꓲ ꓒꓳꓹ ꓗꓪ ꓪꓴꓽ ꓟꓴ ꓡ ꓠꓹ ꓟ ꓐꓱ ꓶ ꓙꓲ-ꓢꓴ ꓢꓲ ꓤ ꓐꓴ ꓔꓯ ꓕꓳ ꓶ ꓮꓽ ꓟꓬꓹ ꓐꓳ ꓖꓶ ꓢꓴ ꓢꓲꓽ ꓫꓬ ꓢꓴ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓮꓳ-ꓖ-ꓢꓲ-ꓔꓲ ꓔꓯ ꓘꓴ ꓞꓳ ꓠꓬ ꓟꓲ ꓠꓯ ꓢꓲ ꓠꓲꓹ ꓕꓳ ꓶ ꓮꓽ ꓟꓬꓹ ꓛꓲ ꓓꓻˍ ꓟ ꓕꓲ ꓣꓳ ꓥꓴ ꓐꓰ ꓟꓲ ꓓꓳꓽ ꓖꓶˍ ꓟ ꓥ ꓡꓳ꓿ ꓢꓲꓽ ꓫꓬ ꓢꓴ ꓮꓳ-ꓖ-ꓢꓲ-ꓔꓲ ꓠꓲ ꓐꓳ ꓔ ꓟ ꓓꓲ-ꓳ-ꓡꓳ-ꓙꓲ ꓠꓬ ꓮꓸ ꓟꓴ ꓣꓳ ꓔꓬ ꓟ ꓕꓲ ꓙꓵꓹ ꓗꓪ ꓛꓲ ꓙꓳˍ ꓟ ꓥ ꓡꓳ꓿ ꓘꓴ ꓞꓳ ꓔꓯ ꓧꓳꓽ ꓪꓴꓸ ꓟꓴ ꓔꓬ ꓟ ꓕꓲ ꓙꓵꓹ ꓗꓪ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓡꓰ ꓘꓴ ꓞꓳ ꓘꓴꓽ ꓗꓪ ꓔꓬ ꓟ ꓙꓲ-ꓢꓴ ꓢꓲ ꓤ ꓐꓴ ꓔꓯ ꓟꓸ ꓛꓬ ꓔ ꓟ ꓧꓶꓸ ꓡꓰˍ ꓟ ꓮꓽ ꓙꓵ ꓔꓯ ꓓꓽ ꓔꓳ ꓢꓲ ꓠꓬꓲ ꓙꓲ-ꓢꓴ ꓢꓲ ꓤ ꓐꓴ ꓔꓯ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓡꓯꓼ ꓒꓯꓹ ꓗꓪ ꓟꓽ ꓐ ꓙꓰ ꓠꓹ ꓟ ꓖꓳ ꓟ ꓡꓰ ꓟꓽ ꓞꓲ ꓘꓴ ꓞꓳ ꓔꓯ ꓮꓽ ꓟꓬꓹ ꓛꓲ ꓠꓲꓹ ꓠꓴ ꓢꓲ ꓬꓲꓻ ꓙ ꓔ ꓙ ꓢꓴ ꓢꓲꓽ ꓫꓬ ꓢꓴ ꓕꓲ ꓪꓽ ꓟꓲ ꓥ ꓡꓳ꓿ ꓕꓱ ꓟ ꓠꓬ ꓗ-ꓕꓳ-ꓡꓲ ꓘꓴ ꓞꓳ ꓚ ꓟꓲꓽ ꓕꓳ ꓶ ꓑꓶ ꓗꓪ ꓐꓰ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫ ꓟꓳ ꓪ꓿